RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓝꓮꓲ ꓕꓲ ꓧꓪ ꓘꓴ ꓜꓲ ꓞꓳ ꓚ ꓟꓲꓽ ꓗꓪ ꓐꓰ ꓔꓲ ꓒ ꓓꓽ ꓐꓴ ꓡꓰ ꓘꓴ ꓜꓲ ꓞꓳ ꓔꓯ ꓧꓳꓽ ꓟꓴ ꓟꓴˍ ꓟ ꓚꓱꓹ ꓥ ꓡꓳ꓿ ꓗ-ꓕꓳ-ꓡꓲ ꓘꓴ ꓜꓲ ꓞꓳ ꓘꓴꓽ ꓗꓪ ꓔꓲ ꓒ ꓐꓴ ꓠꓬ ꓔꓲ ꓒ ꓓꓽ ꓐꓴ ꓔꓯ ꓬꓲꓻ ꓙ ꓔꓳꓹ ꓙ ꓢꓴ ꓐꓴ ꓥ ꓡꓳ꓿ ꓔꓲ ꓒ ꓐꓴ ꓠꓬ ꓪꓴ-ꓢ ꓟꓲꓽ ꓬꓰ ꓠꓹ ꓟ ꓐꓱ ꓪꓴ-ꓢ ꓡꓰ ꓘꓴ ꓔ ꓢꓴ ꓢꓲ ꓔ ꓢꓴ ꓐꓴ ꓥ ꓡꓳ꓿ ꓔꓲ ꓒ ꓐꓴˍ ꓐꓰ ꓔꓲ ꓒ ꓓꓽ ꓐꓴ ꓠꓬ ꓙꓵꓽ ꓪ ꓟꓽ ꓫꓱꓸ ꓡꓰ ꓧꓳꓽ ꓥ ꓟꓲ ꓪꓴ-ꓢ ꓟꓲꓽ ꓗꓪ ꓘꓴ ꓜꓲ ꓞꓳ ꓘꓴꓽ ꓗꓪ ꓔꓬ ꓟ ꓙꓲ-ꓢꓴ ꓢꓲ ꓤ ꓐꓴ ꓔꓯ ꓦ ꓕꓲ ꓒꓳꓹ ꓗꓪ ꓪꓴꓽ ꓟꓴ ꓡ ꓚꓱꓹ ꓡꓰ ꓟꓽ ꓞꓲ ꓧꓪꓽ ꓗꓳꓹ ꓓꓵ ꓕꓲ ꓒꓳꓹ ꓗꓪ ꓪꓴꓽ ꓟꓴ ꓡ ꓠꓹ ꓟ ꓐꓱ ꓧꓳꓽ ꓪꓴꓸ ꓟꓴ ꓢꓴ ꓐꓴ ꓥ ꓡꓳ꓿ ꓔꓲ ꓒ ꓓꓽ ꓐꓴ ꓠꓬ ꓬꓲ ꓪꓽ ꓧꓳꓽ ꓪꓴꓸ ꓟꓴˍ ꓟ ꓬꓲ ꓔꓶꓸ ꓗꓪ ꓔꓬ ꓢꓴ ꓙꓲ-ꓢꓴ ꓢꓲ ꓤ ꓐꓴ ꓔꓯ ꓙꓵꓻ ꓠꓲꓹ ꓚꓱꓹ ꓗꓪ ꓪꓴꓽ ꓟꓴ ꓡ ꓠꓹ ꓟ ꓐꓱ ꓶ꓾ ꓖꓳ ꓟ ꓡꓰ ꓟꓽ ꓞꓲ ꓧꓪꓽ ꓗꓳꓹ ꓓꓵ ꓕꓲ ꓒꓳꓹ ꓗꓪ ꓥ ꓟꓲ ꓪꓴꓽ ꓟꓴ ꓡ ꓠꓹ ꓟ ꓐꓱ ꓶ꓾ ꓟꓲ ꓠꓯ ꓢꓷꓸ ꓠꓲꓹˍ ꓐꓰ ꓦ ꓕꓲ ꓒꓳꓹ ꓗꓪ ꓬꓲꓻ ꓙ ꓔꓳꓹ ꓙ ꓠꓹ ꓟ ꓐꓱ ꓶ ꓙꓳ ꓪꓽ ꓙꓳ ꓢꓴ ꓐꓴ ꓥ ꓡꓳ꓿ ꓖꓳ ꓡꓱ ꓥ ꓟ ꓪꓴꓸ ꓠꓬꓲ ꓔꓲ ꓒ ꓓꓽ ꓐꓴ ꓠꓬ ꓙꓲ-ꓢꓴ ꓢꓲ ꓤ ꓐꓴ ꓔꓯ ꓕꓲ ꓠꓬꓲ ꓡꓰ ꓕꓲ ꓠꓬꓲ ꓣꓱꓽ ꓬꓯꓼˍ ꓟ ꓜꓽ ꓓꓴ ꓓꓳꓻ ꓓꓴˍ ꓐꓰ ꓟꓲ ꓠꓯ ꓢꓷꓸ ꓠꓲꓹ ꓧꓪꓽ ꓗꓳꓹ ꓓꓵ ꓕꓲ ꓒꓳꓹ ꓗꓪ ꓡꓰ ꓟꓽ ꓞꓲ ꓮꓽ ꓟꓬꓹ ꓚꓱꓹ ꓗꓪ ꓬꓲꓻ ꓙ ꓔꓳꓹ ꓙ ꓠꓹ ꓟ ꓐꓱ ꓶ ꓙꓳ ꓪꓽ ꓙꓳ ꓢꓴ ꓥ ꓡꓳ꓿ ꓔꓲ ꓒ ꓐꓴ ꓠꓬ ꓔꓲ ꓒ ꓓꓽ ꓡꓰ ꓧꓳꓽ ꓪꓴꓸ ꓟꓴˍ ꓟ ꓬꓲ ꓔꓶꓸ ꓗꓪ ꓔꓬ ꓢꓴ ꓐꓴ ꓥ ꓢꓲ ꓠꓬꓲ ꓔꓲ ꓒ ꓐꓴ ꓠꓬ ꓔꓲ ꓒ ꓓꓽ ꓐꓯ ꓘꓶ ꓠ ꓡꓳꓹ ꓠꓹ ꓟ ꓣꓱꓽ ꓬꓯꓼˍ ꓟ ꓥ ꓡꓳ꓿ ꓔꓲ ꓒ ꓓꓽ ꓡꓰ ꓧꓳꓽ ꓪꓴꓸ ꓟꓴˍ ꓟ ꓬꓲ ꓔꓶꓸ ꓗꓪ ꓔꓬ ꓢꓴ ꓔꓲ ꓒ ꓐꓴ ꓠꓬ ꓔꓲ ꓒ ꓓꓽ ꓡꓰ ꓙꓵꓽ ꓪ ꓖꓶ ꓔ ꓟ ꓬꓲ ꓔꓶꓸ ꓗꓪ ꓔꓬ ꓢꓲ ꓠꓬꓲ ꓔꓲ ꓒ ꓐꓴ ꓠꓬ ꓙꓲ-ꓢꓴ ꓢꓲ ꓤ ꓐꓴ ꓔꓯ ꓧꓳꓽ ꓪꓴꓸ ꓟꓴ ꓠꓹ ꓟ ꓐꓱ ꓙꓵꓽ ꓪ ꓙꓳˍ ꓟ ꓥ ꓡꓳ꓿ ꓕꓱ ꓡꓱ ꓐꓰ ꓗ-ꓕꓳ-ꓡꓲ ꓘꓴ ꓜꓲ ꓞꓳ ꓘꓴꓽ ꓗꓪ ꓠꓬ ꓔꓲ ꓒ ꓓꓽ ꓐꓴˍ ꓐꓰ ꓔꓲ ꓒ ꓐꓴ ꓟꓸ ꓒ ꓟꓸ ꓟ ꓐꓴˍ ꓐꓰ ꓙꓲ-ꓢꓴ ꓢꓲ ꓤ ꓐꓴ ꓠꓬ ꓕꓲ ꓣꓳ ꓛꓳ ꓕꓲ ꓣꓳ ꓪ ꓡꓰ ꓧꓳꓽ ꓢꓲ ꓠꓬꓲ ꓘꓴ ꓜꓲ ꓞꓳ ꓗꓪ ꓪꓴꓽ ꓟꓴ ꓡ ꓚꓱꓹ ꓔꓯ ꓢꓯꓼ ꓕꓴ ꓔꓬ ꓢꓴ ꓐꓴ ꓥ ꓡꓳ꓿ ꓔꓲ ꓒ ꓐꓴ ꓠꓬ ꓬꓲ ꓪꓽ ꓧꓳꓽ ꓪꓴꓸ ꓟꓴˍ ꓟ ꓬꓲ ꓔꓶꓸ ꓗꓪ ꓔꓬ ꓢꓴ ꓙꓲ-ꓢꓴ ꓢꓲ ꓤ ꓐꓴ ꓔꓯ ꓡ ꓠꓹ ꓟ ꓙꓵꓹ ꓗꓪ ꓮ ꓡꓲ ꓐꓰ ꓧꓳꓽ ꓪꓴꓸ ꓟꓴ ꓠꓹ ꓟ ꓐꓰ ꓙꓲ-ꓢꓴ ꓢꓲ ꓤ ꓐꓴ ꓔꓯ ꓪꓴꓽ ꓟꓴ ꓡ ꓚꓱꓹ ꓗꓪ ꓮ ꓕꓯ ꓥ ꓟꓲ ꓬꓲꓻ ꓙ ꓔꓳꓹ ꓙ ꓠꓹ ꓟ ꓐꓱ ꓟꓸ ꓖꓶ ꓠꓹ ꓟ ꓙꓳ ꓪꓽ ꓙꓳ ꓢꓴ ꓐꓴ ꓥ ꓡꓳ꓿ ꓔꓲ ꓒ ꓐꓴ ꓠꓬ ꓬꓲ ꓪꓽ ꓧꓳꓽ ꓪꓴꓸ ꓟꓴˍ ꓟ ꓬꓲ ꓔꓶꓸ ꓗꓪ ꓔꓬ ꓢꓴ ꓙꓲ-ꓢꓴ ꓢꓲ ꓤ ꓐꓴ ꓣꓱꓽ ꓬꓯꓼ ꓔꓬ ꓟ ꓟꓲ ꓠꓯ ꓢꓷꓸ ꓠꓲꓹˍ ꓐꓰ ꓦ ꓕꓲ ꓒꓳꓹ ꓗꓪ ꓪꓴꓽ ꓟꓴ ꓡ ꓚꓱꓹ ꓔꓯ ꓔꓲ ꓒ ꓓꓽ ꓔꓯ ꓓꓰꓽ ꓠꓹ ꓟ ꓐꓱ ꓙꓳ ꓪꓽ ꓙꓳ ꓢꓴ ꓐꓴ ꓥ ꓡꓳ꓿ ꓖꓳ ꓡꓱ ꓥ ꓟ ꓪꓴꓸ ꓠꓬꓲ ꓔꓲ ꓒ ꓓꓽ ꓐꓴ ꓐꓯ ꓘꓶ ꓔꓯ ꓔꓲ ꓒ ꓐꓴ ꓠꓬ ꓮ ꓕꓯ ꓥ ꓟꓲ ꓠ ꓡꓳꓹ ꓢꓲ ꓠꓬꓲ ꓮ ꓐ ꓕꓲ ꓣꓳˍ ꓡꓰ ꓐꓰ ꓞꓳ ꓒꓴꓽ ꓠꓹ ꓟ ꓐꓱ ꓮꓽ ꓟꓬꓹ ꓛꓲ ꓣꓸ ꓚ ꓟ ꓥ ꓡꓳ꓿ ꓔꓲ ꓒ ꓓꓽ ꓐꓴ ꓥ ꓟꓲ ꓔꓲ ꓒ ꓐꓴ ꓔꓯ ꓬꓲ ꓮ ꓐꓲ ꓕꓲ ꓪꓽ ꓟꓲ ꓢꓴˍ ꓡꓰ ꓐꓰ ꓝꓮꓲ ꓮ ꓬꓲꓼ ꓠꓬꓲ ꓤ ꓕꓲ ꓣꓳˍ ꓡꓰ ꓐꓰ ꓝꓮꓲ ꓛꓳꓽ ꓒꓯꓹ ꓕꓲ ꓣꓳˍ ꓡꓰ ꓐꓰ ꓫꓸ ꓕꓱ ꓠꓹ ꓟ ꓐꓰ ꓞꓳ ꓒꓴꓽ ꓠꓹ ꓟ ꓐꓱ ꓣꓸ ꓚ ꓟ ꓥ ꓡꓳ꓿ ꓔꓲ ꓒ ꓓꓽ ꓠꓬ ꓔꓲ ꓒ ꓓꓽ ꓡꓰ ꓧꓳꓽ ꓪꓴꓸ ꓟꓴˍ ꓟ ꓬꓲ ꓔꓶꓸ ꓗꓪ ꓔꓬ ꓢꓴ ꓔꓲ ꓒ ꓐꓴˍ ꓐꓰ ꓟꓽ ꓫꓱꓸ ꓡꓰ ꓧꓳꓽˍ ꓟ ꓔꓲ ꓒ ꓜꓴ ꓗꓪ ꓐꓰ ꓪꓴ-ꓢ ꓟꓲꓽ ꓟꓯꓻ ꓔꓬ ꓢꓴ ꓔꓲ ꓒ ꓐꓴ ꓔꓯ ꓪꓽ ꓡꓰ ꓧꓳ ꓫꓱꓹ ꓡꓰ ꓧꓳ ꓢꓲ ꓠꓬꓲ ꓮ ꓕꓯꓽ ꓥ ꓟꓲ ꓘꓴ ꓞꓳ ꓪꓴꓽ ꓟꓴ ꓡ ꓚꓱꓹ ꓔꓯ ꓢꓯꓸ ꓕꓴ ꓠꓹ ꓟ ꓐꓱ ꓙꓳ ꓪꓽ ꓙꓳ ꓢꓴ ꓐꓴ ꓥ ꓡꓳ꓿ ꓢꓲꓽ ꓫꓬ ꓟ ꓦ ꓢꓯꓼ ꓪꓽ ꓟꓶ ꓔ ꓢꓴ ꓔꓲ ꓒ ꓓꓽ ꓐꓴ ꓠꓬ ꓔꓲ ꓒ ꓐꓴ ꓔꓯ ꓕꓲ ꓣꓳ ꓛꓳ ꓕꓲ ꓣꓳ ꓪꓽ ꓡꓰ ꓧꓳ ꓫꓱꓹ ꓡꓰ ꓧꓳ ꓠꓹ ꓟ ꓐꓱ ꓮ ꓕꓯꓽ ꓥ ꓟꓲ ꓞꓳ ꓒꓴꓽ ꓢꓲ ꓟꓲꓽ ꓬꓰ ꓠꓹ ꓟ ꓐꓱ ꓖꓳ ꓟ ꓡꓰ ꓟꓽ ꓞꓲ ꓔꓲ ꓒ ꓐꓴ ꓕꓲ ꓠꓬꓲ ꓡꓰ ꓕꓲ ꓠꓬꓲ ꓣꓱꓽ ꓬꓰˍ ꓟ ꓙꓱꓽ ꓫꓵꓽ ꓙꓱꓽ ꓙꓲˍ ꓐꓰ ꓦ ꓕꓲ ꓒꓳꓹ ꓗꓪ ꓣꓱꓽ ꓬꓰˍ ꓟ ꓪꓴ-ꓢ ꓐꓯ ꓘꓶꓽ ꓔꓯ ꓮ ꓕꓯꓽ ꓥ ꓟꓲ ꓟꓸ ꓖꓶ ꓠꓹ ꓟ ꓐꓱ ꓔꓲ ꓒ ꓓꓽ ꓠꓬ ꓙꓵꓽ ꓪ ꓙꓳˍ ꓟ ꓥ ꓡꓳ꓿ ꓢꓲ ꓒꓽ ꓬꓰ-ꓢꓴ ꓙꓲ-ꓢꓴ ꓠꓬ ꓬꓲ ꓗꓸ ꓠꓯꓸ ꓢꓲ ꓛꓳ ꓢꓴ ꓙꓲ-ꓢꓴ ꓢꓲ ꓤ ꓐꓴ ꓔꓯ ꓮ ꓕꓯꓽ ꓥ ꓟꓲ ꓡꓳꓸ ꓙ ꓔ ꓙ ꓢꓴ ꓥ ꓡꓳ꓿ ꓖꓳ ꓟ ꓡꓰ ꓐꓰ ꓔꓲ ꓒ ꓓꓽ ꓐꓴ ꓥ ꓟꓲ ꓬꓲ ꓪꓽ ꓧꓳꓽ ꓪꓴꓸ ꓟꓴˍ ꓟ ꓬꓲ ꓔꓶ ꓗꓪ ꓔꓬ ꓢꓴ ꓙꓲ-ꓢꓴ ꓢꓲ ꓤ ꓐꓴ ꓔꓯ ꓮ ꓕꓯꓽ ꓥ ꓟꓲ ꓡꓳꓸ ꓙ ꓔ ꓙ ꓠꓹ ꓟ ꓐꓱ ꓙꓵꓽ ꓪ ꓙꓳˍ ꓟ ꓥ ꓡꓳ꓿ ꓔꓲ ꓒ ꓐꓴ ꓠꓬ ꓬꓲ ꓪꓽ ꓧꓳꓽ ꓪꓴꓸ ꓟꓴˍ ꓟ ꓬꓲ ꓔꓶ ꓗꓪ ꓔꓬ ꓢꓴ ꓙꓲ-ꓢꓴ ꓢꓲ ꓤ ꓐꓴˍ ꓡꓰ ꓟꓽ ꓞꓲ ꓟꓽ ꓦ ꓡꓱ ꓢꓴ ꓔꓯ ꓬꓲꓻ ꓙ ꓔꓳꓹ ꓙ ꓠꓹ ꓟ ꓐꓱ ꓙꓵꓽ ꓪ ꓙꓳˍ ꓟ ꓟꓲ ꓥ ꓡꓳ꓿ ꓖꓳ ꓡꓱ ꓐꓰ ꓗ-ꓕꓳ-ꓡꓲ ꓔꓲ ꓒ ꓓꓽ ꓐꓴ ꓠꓬ ꓬꓲ ꓪꓽ ꓧꓳꓽ ꓪꓴꓸ ꓟꓴˍ ꓟ ꓬꓲ ꓔꓶ ꓗꓪ ꓔꓬ ꓢꓴ ꓙꓲ-ꓢꓴ ꓢꓲ ꓤ ꓐꓴ ꓔꓯ ꓗꓴꓷꓼ ꓙꓵꓽ ꓚꓱꓹ ꓶꓻ ꓡꓰ ꓬꓰ ꓚꓱꓹˍ ꓐꓰ ꓟꓲ ꓠꓲꓹ ꓡ ꓞꓳ ꓞꓳ ꓙꓳ ꓚꓱꓹ ꓬꓲ ꓒꓳꓹ ꓮꓽ ꓟꓬꓹ ꓫꓵꓽ ꓗꓪ ꓪꓴꓽ ꓟꓴ ꓡ ꓠꓹ ꓟ ꓐꓱ ꓮ ꓕꓯꓽ ꓥ ꓟꓲ ꓢꓯꓼ ꓖꓶ ꓠꓹ ꓟ ꓧꓳꓽ ꓪꓴꓸ ꓟꓴ ꓠꓹ ꓟ ꓐꓱ ꓙꓵꓽ ꓪ ꓙꓳ ꓢꓴ ꓐꓴ ꓥ ꓡꓳ꓿ ꓗꓴꓷꓼ ꓞꓳ ꓘꓴꓽ ꓗꓪ ꓔꓬ ꓟ ꓫꓸ ꓓꓴ ꓟꓶꓽ ꓓꓴ ꓔꓳꓹ ꓜꓳꓽ ꓔꓬ ꓢꓴ ꓙꓲ-ꓢꓴ ꓢꓲ ꓤ ꓐꓴ ꓔꓯ ꓥ ꓟꓲ ꓮ ꓕꓯꓽ ꓥ ꓟꓲ ꓬꓲꓻ ꓙ ꓔꓳꓹ ꓙ ꓠꓹ ꓟ ꓐꓱ ꓙꓵꓽ ꓪ ꓙꓳ ꓢꓴ ꓐꓴˍ ꓟꓲ ꓥ ꓡꓳ꓿ ꓡ ꓠꓹ ꓟ ꓠꓽ ꓕꓲ ꓠꓬꓲ ꓗꓪ ꓥ ꓟꓲ ꓘꓴ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿